ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲꓽ ꓫꓸ ꓓꓳ ꓔꓱꓹ ꓕ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓽ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ ꓢꓲ ꓡꓬ ꓮꓸ ꓔꓳ ꓡꓰ ꓔꓱꓹ ꓕ ꓟ ꓗꓷ ꓩꓴ ꓡ ꓥꓳ꓿ ꓠꓬꓲꓸ ꓠꓬꓲ ꓟ ꓢꓲꓽ ꓫꓸ ꓓꓳ ꓝꓲ ꓠꓬ ꓬꓳ-ꓦ ꓔꓳ 6 ꓕꓱ 16 ꓝꓲ ꓗꓪ ꓐꓰ 21 ꓝꓲ ꓗꓪ ꓛꓲ ꓥ ꓡꓳ꓿ ꓮꓽ ꓟ ꓥ ꓟꓲ ꓬꓲ ꓔꓯ ꓙꓲˍ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓢꓴ ꓤ ꓔꓯ ꓠꓲꓹ ꓠꓵˍ ꓡꓳ꓿ ꓮ ꓡꓲꓳ ꓐꓯ ꓠꓬ ꓪꓴ-ꓢ ꓡꓰ ꓬꓲ ꓮ ꓐꓲ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓞꓳ ꓤ ꓔꓯ ꓐꓲ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓞꓳ ꓤ ꓙꓳ ꓟꓶ ꓡꓰ ꓠꓹ ꓟ ꓥ ꓡꓳ꓿ ꓬꓲ ꓔꓯ ꓙꓲ-ꓢꓴ ꓔꓯ ꓠꓬ ꓐꓲ ꓟꓴ ꓟꓽ ꓘꓶꓽ ꓟꓽ ꓙꓲ-ꓢꓴ ꓔꓯ ꓠꓽ ꓪꓴ-ꓢ ꓤ ꓔꓲ ꓔꓯ ꓟꓽ ꓙꓲ ꓠꓬꓲ ꓮ ꓟꓶ ꓡꓰ ꓐꓲ ꓟꓴ ꓘꓶꓽ ꓗꓷꓳ꓿ ꓐꓲ ꓟꓴ ꓠꓬ ꓕꓲ ꓟ ꓥ ꓡꓳ꓿ ꓠꓬꓲ ꓟꓳꓻ ꓓꓴ ꓠꓬ ꓟꓲ ꓠꓯ ꓗꓪ ꓡ ꓗꓷꓳ꓿ ꓖꓳ ꓡꓱ ꓥ ꓟꓲ ꓞꓳ ꓤ ꓠꓬ ꓥꓶˍ ꓟ ꓟꓬꓱꓽ ꓬꓰ ꓢꓴ ꓥ ꓠꓬꓲ ꓠꓬꓲ ꓟꓳꓻ ꓓꓴ ꓔꓯ ꓠꓴˍ ꓟ ꓢꓶꓸ ꓟꓽ ꓞꓲ ꓠꓯ ꓞꓲꓼˍ ꓟ ꓔꓯ ꓠꓲꓹ ꓠꓵˍ ꓡꓳ꓿ ꓮ ꓡꓲꓳ ꓐꓰ ꓠꓬ ꓥꓶˍ ꓟ ꓬꓰ ꓢꓴ ꓮꓽ ꓟ ꓥ ꓟꓲ ꓠꓬꓲ ꓟꓳꓻ ꓓꓴ ꓔꓯ ꓠꓲꓹ ꓜꓳ ꓢꓲ ꓬꓲ ꓥꓶˍ ꓟ ꓬꓰˍ ꓟ ꓔꓯ ꓗꓳ ꓟꓳꓸ ꓖꓶ ꓡ ꓟ ꓔꓯ ꓗꓳ ꓙꓱꓽ ꓠꓬꓲ ꓠꓬꓲ ꓟꓳꓻ ꓓꓴ ꓔꓯ ꓟꓽ ꓡ ꓔꓱꓹˍ ꓟ ꓬꓰ ꓢꓴ ꓠꓽ ꓬꓲ ꓬꓰˍ ꓟ ꓟꓬꓱꓽ ꓠꓬ ꓪꓴ-ꓢ ꓔꓯ ꓒꓴꓽ ꓛꓳˍ ꓟ ꓗꓪ ꓐꓰ ꓥ ꓟ ꓫꓬꓹ ꓫꓬꓹ ꓡꓰ ꓟꓳꓸ ꓖꓶ ꓪ ꓠꓹ ꓟ ꓠꓬꓲ ꓟꓳꓻ ꓓꓴ ꓔꓯ ꓡ ꓡꓳ ꓐꓯˍ ꓡꓳ꓿ ꓙꓵꓻ ꓟꓲ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓰ ꓢꓲ ꓗꓳ ꓙꓰ ꓢꓲ ꓟꓲ ꓠꓯ ꓒ ꓠꓴ ꓟ ꓬꓲ ꓙ ꓡ ꓠꓬ ꓟꓽ ꓐ ꓡꓳ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳꓹ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳꓹ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡꓳ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳꓹ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳꓹ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡꓳ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓐ ꓡ꓿ ꓝꓮꓲ ꓝꓸ ꓢꓲ ꓠꓬꓲ ꓟꓸ ꓒ ꓬꓳ-ꓦ ꓥꓪ ꓤ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓐꓶꓽ ꓟ ꓙꓴ ꓔꓯ ꓠ ꓠꓹ ꓓꓴ ꓬꓰ ꓡꓯ꓿ ꓮ ꓟꓶ ꓟꓲ ꓠꓯ ꓡ ꓞꓳ ꓔꓯ ꓚꓱꓹ ꓚ ꓟ ꓟꓲꓽ ꓠꓬꓲ ꓕꓳ ꓕꓲ ꓕꓳ ꓥ ꓟ ꓟꓳ-ꓫꓲ ꓦꓬꓼ ꓠꓬꓲ ꓔꓯ ꓣꓳ ꓠ ꓡꓳꓹ ꓓꓴ ꓬꓰ ꓡꓯ꓿ ꓬꓲ-ꓙꓲ ꓟꓵꓽ ꓗꓪ ꓛꓳ ꓑꓸ 400 ꓘꓳꓼ ꓫꓸ ꓙꓵ ꓔꓬ ꓟ ꓬꓲ-ꓢꓷ-ꓡꓰ ꓔꓯ ꓪꓴ-ꓢ ꓡꓰ ꓟꓳ-ꓫꓲ ꓡꓰ ꓬꓲ-ꓙꓲ ꓪ ꓔꓲ ꓩ-ꓣꓳ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓜꓲꓽ ꓜꓲꓽ ꓑꓲꓹ ꓑꓲꓹ ꓧꓳꓽ ꓓꓳ ꓡ ꓡꓳ꓿ ꓖꓳ ꓟ ꓠꓬ BC 1250 ꓘꓳꓼ ꓛꓲ ꓗꓪ ꓥꓳ꓿ ꓘꓶꓽ ꓫꓵꓽ ꓟꓵꓽ ꓘꓷ-ꓠ ꓟꓵꓽ ꓗꓪ ꓛꓲ ꓠꓹ ꓟ 40 ꓘꓳꓼ ꓬꓲ ꓪꓽ ꓙ ꓫꓱꓽ ꓙ ꓫꓱꓽ ꓟ ꓬꓲ ꓘꓴꓽ ꓗꓪ ꓬꓲ-ꓢꓷ-ꓡꓰ ꓐꓴ ꓬꓲ ꓪꓽ ꓠꓬ ꓚꓳ ꓪꓴꓸ ꓙꓵꓽ ꓪ ꓟꓶˍ ꓟ ꓟꓶ ꓡꓰ ꓠꓬꓲ ꓬꓲ ꓪꓽ ꓛꓳ ꓠꓹ ꓟ ꓙꓵꓽ ꓗ ꓔꓯ ꓓꓳ ꓙꓰ ꓕꓳ ꓶ꓾ ꓡꓱꓹ ꓬꓰ ꓕꓳ ꓶ꓾ ꓑ ꓫꓬꓼ ꓵ ꓕꓳ ꓶ ꓐꓰ ꓙꓵꓽ ꓗ ꓐꓯ ꓟꓸ ꓕꓳ ꓶ ꓗꓪ ꓜꓲꓽ ꓜꓲ ꓟꓳꓽ ꓟꓳꓽ ꓕꓱ ꓡꓲꓸ ꓑꓶ ꓗꓪ ꓬꓲ ꓘꓴꓽ ꓗꓪ ꓐꓳ ꓓꓳ ꓡꓰ ꓝꓲꓳ꓿ ꓖꓳ ꓟ ꓗꓸ ꓠꓯ ꓟꓳ-ꓫꓲ ꓠꓬ ꓬꓴ-ꓓ ꓬꓲꓽ ꓟ ꓡꓳ ꓒ-ꓕꓲ ꓗꓪ ꓟ ꓠꓲ-ꓐꓳ ꓪꓽ ꓚꓲ ꓗꓪ ꓐꓰ ꓘꓷ-ꓠ ꓟꓵꓽ ꓔꓯ ꓡꓳꓸ ꓠꓬꓲ ꓝꓲ ꓢꓲ ꓠꓲ-ꓐꓳ ꓪꓽ ꓚꓲ ꓗꓪ ꓐꓰ ꓪꓴ-ꓢ ꓡꓰ ꓬꓲ ꓔꓯ ꓧꓳꓽ ꓔꓯꓹ ꓙꓰꓳ꓿ ꓮ ꓟꓶ ꓕꓱ ꓟ ꓠꓬ ꓟꓳ-ꓫꓲ ꓦꓬꓼ ꓠꓬꓲ ꓗꓪ ꓟ ꓟꓸ ꓟꓲ ꓓꓴ ꓓꓴ ꓤ ꓕꓲ ꓗꓪ ꓠꓽ ꓥꓳ꓿ ꓥꓪ ꓢꓲ ꓒꓽ ꓠꓴ ꓓꓳ ꓡꓯ ꓗꓪ ꓔꓬ ꓪ ꓠꓬꓲ ꓢꓲ ꓡꓲ ꓓꓴ ꓙꓳ ꓠꓴ ꓔꓯ ꓡꓱ ꓦ ꓡꓱ ꓐꓳ꓿ ꓥꓪ ꓠꓬ ꓟꓽ ꓫꓸ ꓔꓬ ꓖꓴ ꓥꓪ ꓧꓪꓹ ꓒꓱ ꓟꓲ ꓥ ꓡꓳ꓿ ꓥꓪ ꓮꓸ ꓫꓵ ꓙꓳ ꓟꓽ ꓛꓵ ꓮꓸ ꓔꓳ ꓫꓵ ꓘꓳ ꓐꓰ ꓥꓪ ꓔꓯ ꓠꓯ ꓞꓹ ꓗꓪ ꓐꓰ ꓧꓳꓽ ꓓꓳ ꓖꓶ ꓡ ꓡꓳ꓿ ꓥꓪ ꓢꓲ ꓒꓽ ꓒ ꓕꓲ ꓔꓬ ꓠꓬ ꓡꓱ ꓐꓯ ꓟ ꓮꓸ ꓫꓵ ꓟꓽ ꓡꓱ꓿ ꓥꓪ ꓗꓹ ꓛꓲ ꓓꓴ ꓐꓲ ꓡꓱ꓿ ꓕꓱ ꓕꓲ ꓑ ꓗꓪ ꓥ ꓟꓲ ꓙꓽ ꓢꓲ ꓓꓽ ꓠꓽ ꓣ ꓡꓰ ꓟꓲ ꓠꓯ ꓡ ꓞꓳ ꓜꓳꓽ ꓜꓳꓽ ꓚꓴ ꓔꓯ ꓑꓯꓹ ꓟ ꓖꓴ ꓩꓴ ꓡ ꓥꓳ꓿ ꓠꓲꓹ ꓠꓹ ꓟ ꓡꓲ ꓢꓴ ꓞꓳ ꓡꓰ ꓐꓴ ꓠꓬꓲ ꓤ ꓠꓬꓲ ꓟ ꓐꓴ ꓠꓴ ꓪꓽ ꓮꓽ ꓙꓵ ꓞꓳ ꓔꓯ ꓧꓪꓸ ꓧꓪ ꓐꓰ ꓐꓯ ꓩꓴ ꓡ ꓥꓳ꓿ ꓮ ꓟꓶ ꓥꓪ ꓢꓷꓸ ꓙ ꓟꓳ ꓙ ꓠꓲꓹ ꓫꓵˍ ꓟ ꓠꓬ ꓢꓲ ꓒꓽ ꓠꓯꓸꓼ ꓗꓪ ꓤ ꓠꓴ ꓤ ꓐꓴ ꓙꓱꓽ ꓔꓯ ꓢꓷꓸ ꓙ ꓟꓳ ꓙ ꓩꓴ ꓡ ꓥꓳ꓿ ꓪꓴ-ꓢ ꓐꓯ ꓘꓶ ꓐꓯˍ ꓟ ꓠꓬ ꓣꓳ ꓐꓱ ꓶ ꓥ ꓡꓳ꓿ ꓪꓴ-ꓢ ꓐꓯ ꓘꓶ ꓠꓬ ꓣꓳ ꓔꓯ ꓢꓯꓼ ꓧꓳ ꓖꓶ ꓡ ꓡꓳ꓿ ꓣꓳ ꓔꓯ ꓟꓸ ꓖꓶ ꓑꓱꓺ ꓖꓶ ꓔꓬ ꓡꓳ꓿ ꓢꓯꓼ ꓪꓽˍ ꓟꓲ ꓖꓶ ꓡ ꓡꓳ꓿ ꓪꓴ-ꓢ ꓐꓯ ꓘꓶ ꓠꓬ ꓣꓳ ꓐꓱ ꓶ ꓮꓽ ꓘꓶꓸ ꓣ ꓙꓰˍ ꓡꓳ꓿ ꓖꓳ ꓡꓱ ꓠꓬꓲ ꓣꓳ ꓪꓴ-ꓢ ꓐꓯ ꓘꓶ ꓔꓯ ꓟꓽ ꓠꓽ ꓠ ꓵ ꓢꓳ ꓡꓯ꓿ ꓤ ꓠꓴ ꓤ ꓐꓴ ꓣꓳ ꓢꓯꓸ ꓔꓬ ꓟ ꓕꓲ ꓙꓵꓹ ꓗꓪ ꓪꓴ-ꓢ ꓔꓯ ꓫꓱꓸ ꓖꓶ ꓡꓯ꓿ ꓪꓴ-ꓢ ꓔꓯ ꓫꓱꓸ ꓖꓶˍ ꓟ ꓤ ꓠꓴ ꓤ ꓐꓴ ꓔꓯ ꓠꓬ ꓪꓴ-ꓢ ꓡꓰ ꓶꓼ ꓤ ꓫꓱꓹ ꓤ ꓗꓷ ꓡ ꓥꓳ꓿ ꓣꓳ ꓮꓸ ꓐꓽ ꓮꓸ ꓟ ꓐꓴ ꓥ ꓟꓲ ꓤ ꓠꓴ ꓤ ꓐꓴ ꓪꓴ-ꓢ ꓙꓵꓻ ꓠꓲꓹ ꓚꓱꓹ ꓠꓯꓸꓼ ꓗꓪ ꓞꓳ ꓫꓱꓽ ꓐ ꓡ ꓠꓹ ꓟ ꓐꓱ ꓶ ꓟꓸ ꓑꓱꓺ ꓓꓴ ꓬꓲꓼ ꓡꓯ꓿ ꓛꓳꓽ ꓒꓯꓹ ꓐꓴˍ ꓐꓰ ꓕꓲ ꓪꓽ ꓔꓬ ꓕꓯ ꓫꓸ ꓪ ꓔꓯ ꓘꓶꓽ ꓠꓴꓽ ꓠꓹ ꓠꓴꓽ ꓕꓱ ꓗꓴꓸ ꓠꓹ ꓟ ꓐꓱ ꓶ ꓥ ꓟꓲ ꓣꓳ ꓮꓸ ꓐꓽ ꓮꓸ ꓟ ꓣꓱꓽ ꓢꓴ ꓐꓴ ꓡꓰ ꓟꓸ ꓖꓶ ꓠ ꓔ ꓟ ꓥ ꓡꓳ꓿ ꓤ ꓠꓴ ꓐꓴ ꓔꓯ ꓠꓬ ꓬꓲ ꓪꓽ ꓞꓲꓼ ꓣꓳˍ ꓟ ꓕꓲ ꓙꓵꓹ ꓗꓪ ꓣꓳ ꓮꓸ ꓐꓽ ꓮꓸ ꓟ ꓐꓴ ꓡꓰ ꓟꓸ ꓖꓶ ꓑꓱꓺ ꓖꓶ ꓕꓽ ꓢꓲ ꓠꓬꓲ ꓬꓲ ꓪꓽ ꓪꓴꓽ ꓡ ꓠꓬ ꓬꓲ ꓪꓽ ꓙꓰ ꓠꓲꓹ ꓫꓵˍ ꓟ ꓗꓪ ꓬꓲ ꓪꓽ ꓔꓶ ꓙꓱꓼ ꓠꓲꓹ ꓗꓪ ꓙꓰ ꓪꓽ ꓡ ꓥꓳ꓿ ꓞꓲꓼ ꓣꓳˍ ꓟ ꓕꓲ ꓙꓵꓹ ꓗꓪ ꓟꓽ ꓟꓸ ꓦ ꓟ ꓤ ꓠꓴ ꓤ ꓐꓴ ꓠꓬ ꓪꓴꓽ ꓡ ꓕꓯ ꓥ ꓟꓲ ꓬꓲ ꓜꓲꓹ ꓐꓲ ꓗꓷ ꓡ ꓥꓳ꓿ ꓞꓳ ꓟꓳꓽ ꓐꓴ ꓔꓯ ꓮ ꓡꓲ ꓐꓰ ꓒꓴꓽ ꓗꓹ ꓐꓯ ꓠꓽ ꓔ ꓡ꓿ ꓞꓳ ꓟꓳꓽ ꓐꓴ ꓬꓲꓻ ꓟꓽ ꓘꓴˍ ꓟ ꓔꓯ ꓮ ꓡꓲ ꓐꓰ ꓬꓲꓻ ꓙ ꓖꓶ ꓠꓽ ꓔ ꓟ ꓥ ꓟꓲ ꓣꓳ ꓮꓸ ꓐꓽ ꓮꓸ ꓟ ꓣꓱꓽ ꓢꓴ ꓐꓴ ꓟꓸ ꓖꓶ ꓠꓽ ꓔ ꓟ ꓥ ꓡꓳ꓿ ꓤ ꓠꓴ ꓤ ꓐꓴ ꓥ ꓟꓲ ꓣꓳ ꓔꓯ ꓟꓸ ꓖꓶ ꓡ ꓕꓯ ꓘꓳ ꓣꓳ ꓢꓲ ꓠꓬꓲ ꓣꓳ ꓮꓸ ꓐꓽ ꓮꓸ ꓟ ꓠꓲꓹ ꓟꓽ ꓫꓸ ꓠꓽ ꓕꓽ ꓬꓲꓼ ꓪꓽ ꓝꓲ꓿ ꓣꓳ ꓮꓸ ꓐꓽ ꓮꓸ ꓟ ꓠꓬ ꓣꓳ ꓞꓲꓼ ꓣꓳˍ ꓟ ꓕꓲ ꓙꓵꓹ ꓗꓪ ꓠꓴ ꓠꓴ ꓛꓲˍ ꓟ ꓕꓲ ꓙꓵꓹ ꓗꓪ ꓡꓰ ꓣꓳ ꓔꓯ ꓕꓲ ꓠꓬꓲ ꓡꓰ ꓕꓲ ꓠꓬꓲ ꓖꓶ ꓜꓽ ꓗꓷ ꓡ ꓟ ꓥ ꓡꓳ꓿ ꓣꓳ ꓠꓬ ꓮ ꓟꓶ ꓠꓬ ꓢꓷꓸ ꓡ ꓗꓴ ꓡ ꓪ꓿ ꓣꓳ ꓮꓸ ꓐꓽ ꓮꓸ ꓟ ꓠꓲꓹ ꓟꓽ ꓫꓸ ꓠꓽ ꓕꓽ ꓬꓲꓼ ꓪꓽ ꓡꓰ ꓝꓲ꓿ ꓮ ꓕꓯ ꓥ ꓟꓲ ꓣꓳ ꓟꓲꓽ ꓬꓰˍ ꓟ ꓗꓪ ꓐꓰ ꓣꓳ ꓮꓸ ꓐꓽ ꓮꓸ ꓟ ꓐꓴ ꓗꓹ ꓛꓲ ꓣꓳ ꓮꓸ ꓐꓽ ꓮꓸ ꓟ ꓐꓴ ꓠꓲꓹ ꓒꓴ ꓢ ꓓꓴ ꓬꓲꓼ ꓡꓯ꓿ ꓟꓬꓽ ꓠꓬꓲ ꓐꓶꓸ ꓠꓬꓲ ꓪꓴ-ꓢ ꓬꓲ ꓙꓵꓻ ꓠꓲꓹ ꓚꓱꓹ ꓠꓲꓹ ꓗꓪ ꓛꓳ ꓟꓶ ꓘꓶꓽ ꓬꓲꓼ ꓔ ꓬꓲ ꓡ ꓐꓯ ꓥ ꓟꓲ ꓪꓴ-ꓢ ꓔꓯ ꓪꓽ ꓘꓴ ꓮ ꓕꓯ ꓥ ꓟꓲ ꓠꓴ ꓪꓴ-ꓢ ꓔꓯ ꓕꓽ ꓟꓲ ꓡꓰ ꓝꓲ꓿ ꓕꓲ ꓙꓳˍ ꓟ ꓕꓲ ꓒꓳꓹ ꓗꓪ ꓐꓰ ꓫꓱꓸ ꓖꓶ ꓪ ꓝꓲ ꓓꓴ ꓬꓲꓼ ꓡꓯ꓿ ꓠ ꓡꓳ ꓘꓳ ꓣꓴ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪꓸ ꓧꓪ ꓔꓬ꓿ ꓫꓵ ꓠꓴ ꓠꓲꓹ ꓔꓯ ꓢꓴ ꓘꓶꓻ ꓙꓵ ꓓꓴ ꓙꓳˍ ꓟꓲ ꓥꓪ ꓠꓲꓹ ꓟ ꓘꓴ ꓗꓪ ꓠꓴ ꓔꓯ ꓠꓲꓹ ꓠꓵˍ ꓡꓳ꓿ ꓮ ꓡꓲ ꓟ ꓮ ꓡꓲ ꓐꓯˍ ꓟꓲ ꓗꓪ